ꓠꓬꓲꓸ ꓠꓬꓲ 15 ꓠꓬꓲ 6 ꓦ ꓠꓽ ꓬꓲꓼ ꓠꓬꓲ ꓗꓪ ꓣꓳ ꓵ ꓪꓽ ꓟ ꓟꓸ ꓟꓲ ꓠꓬ ꓟ-ꓕꓲ ꓕꓳ ꓶ 5 ꓕꓱ 43 ꓝꓲꓸ ꓗꓪ ꓐꓰ 48 ꓝꓲꓸ ꓗꓪ ꓥ ꓡꓳ꓿ ꓟꓸ ꓟꓲ ꓘꓳ ꓗꓪ ꓣꓳ ꓮꓸ ꓫꓵ ꓐ ꓙꓽ ꓐꓯ ꓠꓬ ꓢꓲ ꓒꓽ ꓬꓰ-ꓢꓴ ꓠꓬ ꓠꓴ ꓠꓬ ꓠꓴ ꓠꓽ ꓞꓳ ꓕꓲ ꓞꓳ ꓔꓯ ꓠꓲꓹ ꓠꓵ ꓐꓰ ꓠꓴ ꓐ ꓙꓽ ꓠꓬꓲ ꓡꓳ꓿ ꓠꓴ ꓞꓳ ꓙꓳ ꓢꓴ ꓔꓯ ꓠꓬ ꓠꓲꓹ ꓦꓶ ꓐꓰ ꓠꓴ ꓐ ꓙꓽ ꓠꓬꓲ ꓡꓳ꓿ ꓖꓳ ꓡꓱ ꓥ ꓟꓲ ꓥꓪ ꓠꓴ ꓔꓯ ꓐꓯ ꓖꓶ ꓠꓬꓲ ꓠꓴ ꓔꓯ ꓗꓸ ꓧꓪ ꓢꓴ ꓠꓴ ꓔꓯ ꓫꓵꓽ ꓢꓴ ꓠꓴ ꓔꓯ ꓞꓳ ꓙꓳ ꓢꓴ ꓮꓽ ꓙꓵ ꓔꓯ ꓟꓲ ꓠꓴ ꓪꓽ ꓠꓲꓹ ꓠꓵ꓿ ꓟꓴꓽ ꓗꓪ ꓗꓪ ꓟ ꓐꓹ ꓐ ꓔꓯ ꓡꓳꓸ ꓠꓬꓲ ꓬꓲ ꓠꓱ ꓠꓲꓹ ꓠꓬ ꓮ ꓡꓲ ꓪꓴꓽ ꓞꓲ ꓙꓳ ꓡ꓿ ꓐꓹ ꓐ ꓪꓴ-ꓢ ꓬꓲ ꓟꓶꓽ ꓞꓹ ꓠꓬ ꓜꓲꓻ ꓢꓴ ꓥꓶ ꓢꓴ ꓮꓽ ꓙꓵ ꓟ ꓕꓯꓽ ꓢꓲ ꓗꓪ ꓣꓳ ꓬꓯꓼ ꓟ ꓡꓰ ꓐꓰ ꓐꓹ ꓐ ꓠꓱ ꓠꓲꓹ ꓠꓬ ꓮꓽ ꓘꓶꓸ ꓪꓴꓽ ꓡꓳ꓿ ꓖꓳ ꓡꓱ ꓠꓬꓲ ꓠꓴ ꓪꓽ ꓥ ꓟꓲ ꓐꓹ ꓐ ꓗꓸ ꓠꓯꓸ ꓖꓼ ꓢꓴ ꓪꓴ-ꓢ ꓤ ꓠꓱ ꓥ ꓟ ꓢꓷꓸ ꓡꓰ ꓓꓴ ꓥ ꓠꓬ ꓠꓴ ꓪꓽ ꓥ ꓟꓲ ꓠꓴ ꓪꓽ ꓠꓱ ꓠꓲꓹ ꓔꓯ ꓡ ꓞꓳ ꓕꓲ ꓐꓱ ꓐꓱ ꓶ ꓡꓰ ꓕꓽ ꓢ ꓔ꓾ ꓠꓴ ꓪꓽ ꓠꓲꓹ ꓟ ꓔꓯ ꓪꓴꓽ ꓔ꓾ ꓠꓴ ꓪꓽ ꓠꓲꓹ ꓟ ꓔꓯ ꓕꓲ ꓠꓬꓲ ꓕꓲ ꓠꓬꓲ ꓪꓴꓽ ꓡ ꓠꓹ ꓟ ꓫꓬꓼ ꓕꓱ꓾ ꓠꓴ ꓪꓽ ꓠꓲꓹ ꓟ ꓠꓱ ꓠꓲꓹ ꓠꓬ ꓚꓲ ꓛꓬ ꓦꓲ ꓘꓳꓼ ꓚꓲ ꓛꓬ ꓤ ꓫꓱꓸ ꓤ ꓠꓱ ꓚꓲ ꓛꓬ ꓐꓹ ꓐ ꓟꓸ ꓟ ꓔꓯ ꓡꓰ ꓕꓽ ꓖꓳ ꓡꓰ ꓝꓲ ꓐꓯ ꓟ ꓐꓯ ꓠꓲꓹ ꓫꓵ ꓟ ꓥ ꓡꓳ꓿ ꓥ ꓡꓳ꓿ ꓠꓬꓲꓸ ꓠꓬꓲ ꓟꓸ ꓟꓲ ꓗꓪ ꓠꓬ ꓣꓳ ꓔꓯ ꓐ ꓙꓽ ꓟ ꓠꓬ ꓐꓹ ꓐ ꓪꓴ-ꓢ ꓬꓲ ꓟꓸ ꓟꓲ ꓠꓬ ꓥ ꓠꓬ ꓢꓲ ꓒꓽ ꓬꓰ-ꓢꓴ ꓬꓲ ꓐꓯ ꓔ ꓟ ꓐꓯ ꓘꓶ ꓢꓲ ꓒꓽ ꓬꓰ-ꓢꓴ ꓙ ꓚꓱꓹ ꓠꓬ ꓣꓳ ꓟꓲ ꓠꓯ ꓞꓳ ꓤ ꓡꓰ ꓚꓰꓹ ꓔ ꓟ ꓐꓯ ꓘꓶ ꓔꓯ ꓟꓽ ꓫꓱ꓾ ꓣꓳ ꓟꓲ ꓠꓯ ꓞꓳ ꓤ ꓡꓰ ꓞꓳ ꓫꓱꓽ ꓔꓬ ꓟ꓾ ꓣꓳ ꓟꓲ ꓠꓯ ꓞꓳ ꓤ ꓡꓰ ꓕꓱ ꓡꓱ ꓐꓰ ꓫꓸ ꓕꓱ ꓡꓯꓽ ꓘꓳ ꓔꓬ ꓟ ꓞꓳ ꓡꓰ ꓪꓽ ꓚꓱꓹ ꓔꓯ ꓟꓽ ꓫꓱ꓿ ꓪꓴ-ꓢ ꓐꓯ ꓘꓶ ꓐꓯ ꓟ ꓠꓬ ꓮꓽ ꓘꓶꓸ ꓐꓲ ꓜꓲꓼ ꓡꓳ꓿ ꓠꓬꓲꓸ ꓠꓬꓲ ꓢꓲ ꓒꓽ ꓬꓰ-ꓢꓴ ꓐꓯ ꓟ ꓡꓰ ꓐꓰ ꓟꓴꓽ ꓗꓪ ꓗꓴꓷꓼ ꓗꓪ ꓠꓴ ꓐꓹ ꓐ ꓐꓲ ꓜꓲꓼ ꓟ ꓡꓰ ꓠꓴ ꓪꓽ ꓥ ꓟꓲ ꓐꓲ ꓜꓲꓼ ꓡꓯ ꓐꓰ ꓕꓱ ꓡꓱ ꓐꓰ ꓐꓯ ꓡꓳ꓿ ꓥ ꓡꓳ꓿ ꓢꓲ ꓒꓽ ꓬꓰ-ꓢꓴ ꓠꓬ ꓣꓳ ꓔꓯ ꓬꓲ ꓗꓸ ꓠꓯꓸ ꓖꓼ ꓢꓴ ꓔꓯ ꓠꓲꓹ ꓟ ꓮ ꓕꓯˍ ꓟꓲ ꓗꓹ ꓞꓲ ꓞꓲ ꓡꓰ ꓓꓻ ꓠꓲꓹ ꓝꓲ ꓠꓲꓹ ꓫꓵˍ ꓡꓳ꓿ ꓮ ꓕꓯˍ ꓟꓲ ꓑꓬꓱꓽ ꓑꓬꓱꓽ ꓡꓰ ꓓꓻ ꓝꓲ ꓠꓲꓹ ꓫꓵˍ ꓡꓳ꓿ ꓬꓲ ꓗꓸ ꓠꓯꓸ ꓢꓲ ꓖꓼ ꓢꓴ ꓠꓬ ꓚꓲ ꓛꓬ ꓡꓯꓼ ꓐꓶ ꓔꓶꓸ ꓓꓴ ꓑꓱꓸ ꓙꓬ ꓥ ꓟꓲ ꓢꓸ ꓟ ꓙ ꓖꓴ ꓗꓪ ꓙꓰ ꓔꓬ ꓟꓲ ꓠꓯ ꓞꓲ ꓟ ꓠꓯ ꓞꓲ ꓠꓯ ꓟꓲ ꓗꓪ ꓕꓲ ꓗꓹ ꓕꓲ ꓧꓪ ꓫꓴꓽ ꓪ ꓡꓰ ꓥ ꓟꓲ ꓗꓹ ꓞꓲ ꓞꓲ ꓡꓰ ꓐꓰ ꓐꓽ ꓫꓱꓹ ꓐꓽ ꓠꓲꓽ ꓪ ꓫꓱ ꓫꓱ ꓡꓰ ꓐꓰ ꓐꓽ ꓧꓶꓽ ꓧꓶꓽ ꓐꓰ ꓞꓳ ꓙꓰ ꓠꓹ ꓟ ꓬꓲ ꓠꓲꓹ ꓫꓵˍ ꓡꓳ꓿ ꓣꓳ ꓠꓬꓲꓸ ꓠꓬꓲ ꓟꓸ ꓟꓲ ꓗꓪ ꓪꓴ-ꓢ ꓡꓰ ꓣꓳ ꓔꓯ ꓐꓯ ꓖꓶ ꓡ ꓟ ꓠꓬ ꓠꓴ ꓟꓲ ꓠꓯ ꓐꓰ ꓞꓳ ꓫꓱꓽ ꓔꓬ ꓟ ꓐꓰ ꓟꓽ ꓫꓱꓸ ꓡꓯꓽ ꓘꓳ ꓐꓰ ꓥꓪ ꓡꓰ ꓐꓯ ꓔ ꓟ ꓐꓯ ꓘꓶ ꓔꓯ ꓠ ꓠꓹ ꓢꓲ ꓡꓲ ꓬꓰ꓿ ꓕꓱ ꓡꓱ ꓬꓰ ꓠꓬ ꓠꓱꓸ ꓐꓯꓼ ꓢꓴ ꓠꓬ ꓠꓴ ꓪꓽ ꓠꓬ ꓐꓹ ꓐ ꓬꓲ ꓤ ꓠꓱ ꓥ ꓟ ꓢꓷꓸ ꓡꓰ ꓥꓳ ꓐꓰ ꓢꓲ ꓒꓽ ꓬꓰ-ꓢꓴ ꓐꓯ ꓔ ꓡꓳ꓿ ꓥ ꓡꓳ꓿ ꓠꓬꓲꓸ ꓠꓬꓲ ꓞꓳ ꓫꓱꓽ ꓬꓰ ꓕꓯ ꓕꓱ ꓟ ꓔꓯ ꓮ ꓕꓯˍ ꓟꓲ ꓠꓲꓹ ꓟ ꓠꓯꓸ ꓪꓽ ꓗꓶꓸ ꓔ ꓡꓯ꓿ ꓢꓴ ꓔꓯ ꓕꓽ ꓐꓯ ꓞꓷꓹ꓾ ꓢꓴ ꓔꓯ ꓕꓽ ꓗꓸ ꓧꓪ꓾ ꓢꓴ ꓔꓯ ꓣꓳ ꓮ ꓕꓯˍ ꓟꓲ ꓐꓯ ꓔꓬ ꓕꓯ ꓠꓬ ꓣꓳ ꓠꓬ ꓢꓴ ꓔꓯ ꓠꓲꓹ ꓠꓵ ꓠꓯꓹ ꓟ ꓬꓲ ꓙꓱ ꓟꓽ ꓙꓳ꓿ ꓖꓳ ꓡꓱ ꓠꓬꓲ ꓐꓯ ꓞꓷꓹ ꓔꓬ ꓟ ꓢꓴ ꓔꓯ ꓗꓸ ꓧꓪ ꓔꓬ ꓟ ꓐꓯ ꓞꓷꓹ ꓔꓬ ꓟ ꓟꓽ ꓧꓹ ꓟ ꓟꓽ ꓜꓲ ꓟ ꓐꓯ ꓔꓬ ꓟ ꓢꓲ ꓟꓽ ꓞꓲ ꓧꓹ ꓟ ꓜꓲ ꓟ ꓐꓯ ꓢꓲ ꓠꓬꓲ ꓣꓳ ꓟꓷꓽ ꓠꓷꓹ ꓔꓯ ꓶꓼ ꓜꓳ ꓫꓱ ꓜꓳ ꓡ ꓝꓲ꓾ ꓣꓳ ꓓꓵꓽ ꓙꓽ ꓚꓱꓹ ꓔꓯ ꓶꓼ ꓜꓳ ꓫꓱ ꓜꓳ ꓡ ꓝꓲ꓾ ꓣꓳ ꓞꓳ ꓙꓱˍ ꓟ ꓔꓯ ꓶꓼ ꓜꓳ ꓫꓱ ꓜꓳ ꓡ ꓝꓲ꓿ ꓠꓬꓲꓸ ꓠꓬꓲ ꓟꓸ ꓟꓲ ꓗꓪ ꓢꓲ ꓒꓽ ꓬꓰ-ꓢꓴ ꓐꓯ ꓕ ꓟ ꓡꓰ ꓐꓰ ꓐꓲ ꓜꓲꓼˍ ꓟ ꓞꓳ ꓤ ꓒꓬꓱꓼ ꓡ ꓝꓲ꓿ ꓐꓲ ꓜꓲꓼˍ ꓟ ꓞꓳ ꓤ ꓐꓯˍ ꓟ ꓠꓬ ꓢꓲ ꓒꓽ ꓬꓰ-ꓢꓴ ꓬꓲ ꓠꓬꓲꓸ ꓠꓬꓲ ꓡꓰ ꓣꓳ ꓔꓯ ꓙ ꓖꓴ ꓟꓸ ꓓ ꓖꓶˍ ꓡꓳ꓿ ꓐꓲ ꓜꓲꓼˍ ꓐꓯˍ ꓟ ꓠꓬ ꓒꓴ ꓫꓵ ꓙꓳˍ ꓟ ꓠꓬ ꓐꓲ ꓜꓲꓼˍ ꓟ ꓟꓽ ꓥ꓿ ꓞꓳ ꓐꓳ ꓓꓽ ꓟ ꓒꓬꓱꓼ ꓟ ꓠꓬ ꓐꓲ ꓜꓲꓼˍ ꓟ ꓟꓽ ꓥ꓿ ꓐꓲ ꓜꓲꓼˍ ꓟ ꓐꓯˍ ꓟ ꓠꓬ ꓢꓲ ꓒꓽ ꓬꓰ-ꓢꓴ ꓬꓲ ꓐꓯˍ ꓟ ꓡꓰ ꓐꓰ ꓠꓲꓹ ꓟ ꓠꓯꓸꓼ ꓗꓪ ꓢꓲ ꓒꓽ ꓬꓰ-ꓢꓴ ꓬꓲ ꓙ ꓖꓴ ꓔꓯ ꓞꓳ ꓫꓱꓽ ꓢꓲ ꓢꓲ ꓒꓽ ꓬꓰ-ꓢꓴ ꓬꓲ ꓐꓯ ꓘꓶꓽ ꓔꓯ ꓠꓲꓹ ꓟ ꓠꓯꓸꓼ ꓗꓪ ꓢ ꓔ ꓢꓲ ꓗꓹ ꓞꓲ ꓞꓲ ꓡꓰ ꓞꓳ ꓙꓰˍ ꓐꓯ ꓠꓬ ꓕꓱ ꓟ ꓠꓬ ꓐꓲ ꓜꓲꓼˍ ꓟ ꓥ ꓡꓳ꓿ ꓣꓳ ꓔꓯ ꓗꓸ ꓧꓪ ꓢꓴ ꓣꓳ ꓔꓯ ꓟꓽ ꓥ ꓟ ꓐꓯ ꓢꓴ ꓣꓳ ꓔꓯ ꓐꓯ ꓒꓬꓹ ꓢꓴ ꓟꓸ ꓒꓬꓹ ꓢꓴ ꓮꓽ ꓙꓵ ꓔꓯ ꓥ ꓟꓲ ꓐꓽ ꓧꓶꓽ ꓧꓶꓽ ꓡꓰ ꓪꓰ ꓢꓸ ꓕꓱ ꓗꓪ ꓟ ꓣꓳ ꓛꓰꓽ ꓠꓬ ꓢꓲ ꓒꓽ ꓬꓰ-ꓢꓴ ꓗꓸ ꓠꓯꓸ ꓖꓼ ꓢꓴ ꓡꓰ ꓟꓶꓽ ꓘꓳꓽ ꓡꓯꓼ ꓗꓳ ꓡꓳ ꓠꓬꓲ ꓢꓲ ꓒꓽ ꓬꓰ-ꓢꓴ ꓬꓲ ꓐꓯ ꓘꓶꓽ ꓔꓯ ꓠꓲꓹ ꓟ ꓠꓯꓸꓼ ꓗꓪ ꓗꓷ ꓔ ꓢꓲ ꓞꓳ ꓫꓱꓽ ꓙꓰ ꓡꓯ꓿ ꓢꓲ ꓒꓽ ꓬꓰ-ꓢꓴ ꓬꓲ ꓡꓰ ꓣꓳ ꓔꓯ ꓐꓯ ꓘꓶꓽ ꓔ ꓟ ꓐꓯ ꓘꓶꓽ ꓔꓯ ꓠꓲꓹ ꓟꓳ ꓐꓲ ꓜꓲꓼ ꓡ ꓥꓳ꓿ ꓐꓹ ꓐ ꓪꓴ-ꓢ ꓬꓲ ꓟꓶꓽ ꓞꓹ ꓠꓬ ꓥꓶ ꓢꓴ ꓜꓲꓼ ꓢꓴ ꓮꓽ ꓙꓵ ꓟ ꓕꓯꓽ ꓢꓲ ꓗꓪ ꓡꓬꓽ ꓖꓶˍ ꓟ ꓡꓰ ꓐꓰ ꓡꓬꓽ ꓖꓶˍ ꓟ ꓡꓰ ꓐꓰ ꓣꓳ ꓥ ꓟꓲ ꓐꓹ ꓐ ꓤ ꓠꓱ ꓟ ꓢꓷꓸ ꓐꓹ ꓐ ꓤ ꓠꓱ ꓐꓯˍ ꓟ ꓢꓷꓸ ꓟ ꓢꓴ ꓡꓰ ꓢꓷꓸ ꓡꓰˍ ꓥꓳ꓿ ꓖꓳ ꓡꓱ ꓢꓲ ꓐꓹ ꓐ ꓠꓬ ꓟꓬꓱ ꓓꓳꓽ ꓟꓶˍ ꓥꓳ꓿ ꓬꓲ ꓠꓬꓲ ꓟꓸ ꓟꓲ ꓗꓪ ꓐꓰ ꓣꓳ ꓔꓯ ꓟꓳꓸ ꓖꓶ ꓡ ꓡꓳ꓿ ꓖꓳ ꓡꓱ ꓠꓬꓲ ꓣꓳ ꓠꓬ ꓗꓹ ꓞꓲ ꓞꓲ ꓡꓰ ꓠꓲꓹ ꓒꓴ ꓒꓴ ꓡꓰ ꓠꓲꓹ ꓘꓪꓽ ꓫꓵ ꓫꓵ ꓡꓰ ꓪꓴ-ꓢ ꓔꓯ ꓫꓱꓸ ꓖꓶ ꓡꓯ꓿ ꓪꓴ-ꓢ ꓔꓯ ꓪꓴ-ꓢ ꓐꓯ ꓘꓶ ꓔꓯ ꓠ ꓠꓹ ꓡꓯ ꓐꓰ ꓠꓬꓲ ꓟꓸ ꓟꓲ ꓗꓪ ꓐꓰ ꓣꓳ ꓔꓯ ꓟꓸ ꓖꓶ ꓡ ꓟ ꓥ ꓡꓳ꓿ ꓮꓽ ꓙꓵ ꓢꓲ ꓔꓯ ꓢꓸ ꓟꓳ꓿